Juhar juhar boti oti ko, endo tising abu lagid esuge rasa kobor ling aguekede china chi esuge rasa ondo rasike te mina linga chikene chi abue Ho industry ria dureng nimin saning mentia nimin saning ondo ita jati ko ayum kida ondo ayum kete ko mita ling taikina chi apia dureng ene desi bangdi do ina do apia dureng chi ko mita ling tena, apia basa dureng chi ko mita ling tena. Ina mente purti dada abu jo nimin saning re abena dureng ya to abena awaj ayum kete ko menetana chi abue Maharati ko jeke ko menetana chi apia dureng chi ina do ko mene taikina. Mendo aling ling mitat ko taikina chi iya iya alia dureng ge niha doling mita ko taikina. Mendo imin bani dureng bai kene ko mene abu Maharati. Aling jo Pune ling huju strakana judi ko ene tura abue Ho industry lagid aling espure ling kuruduru kina abue Ho industry ke bo tayar te badai lagid. Tising jo aling chimineng abue Ho industry ren ko ondo purti star team ko esuge BTM geling mita ko chikene chi abue purti dada tikin nimin saning abue dureng ke ya to abue basa ke ita jati ko ayum kede te ko kaji tena chi apia dureng chi ina do ko menetana, desi bangdi ko menetana. Ina mente judi ko aling esuge rasa ondo rasike geling ada kida chikene chi abue Ho basa ke imin latara taikina do imin chitan bu rakabidi sikat de. Ina mente aling esuge ring rasa ena chikene chi aling Pune ling huju kene ondo Pune re ko menetana ina apia dureng chi ondo ape basa chi ko menetana iya ling mitat ko taikina. Lelket ge abu judi ko abue dureng do endo miet awaj chimin chilike chitan senua. Ina mente judi ko abu denga ko abu ondo denga ke ko abue Ho industry ke bo tayar te bu badaya ai bada sika kan ge ling atkar kida chikene chi imin saning juka abue basa ko atkar ked do ondo chike ente kage. Nen lika ge judi ko abue purti star ya to teams ko soben ko ge denga ko abu nen lika ge ondo denga ke ko abue basa ya to basa ke esupure bu unati ye judi ko, judi ko unati ke abue Ho industry ke bo tayar tu badaya. Purti star team ondo mar judi ko mar endo tising jukan purti star boti oti kine dureng jukan ayum no ta mar endo judi ko. ᱟᱨᱮ ᱰᱤᱸᱰᱮ ᱰᱤᱸᱰᱮ ᱠᱚᱲᱟ ᱟᱞᱮ ᱞᱚᱸᱰᱟ ᱟᱞᱮ ᱥᱟᱠᱛᱮ, ᱡᱚᱢ ᱠᱮᱛᱮ ᱱᱩ ᱠᱮᱛᱮ ᱛᱟᱭᱱᱮᱞᱮ ᱢᱟᱥᱛᱮ ᱨᱮ, ᱠᱚᱞᱟᱱ ᱫᱤᱥᱚᱢ ᱠᱚᱲᱟ ᱠᱟᱞᱮ ᱵᱚᱨᱚᱭᱟᱞᱮ ᱟᱞᱮ, ᱠᱟᱞᱮ ᱵᱚᱨᱚᱭᱟᱞᱮ ᱟᱞᱮ᱾ ᱟᱨᱮ ᱠᱚᱞᱟᱱ ᱫᱤᱥᱚᱢ ᱠᱚᱲᱟ ᱠᱟᱞᱮ ᱵᱚᱨᱚᱭᱟᱞᱮ ᱟᱞᱮ, ᱠᱟᱞᱮ ᱵᱚᱨᱚᱭᱟᱞᱮ ᱟᱞᱮ᱾ ᱦᱚᱸ, ᱯᱩᱨᱛᱤ ᱫᱟᱫᱟ, ᱟᱹᱞᱤᱧ ᱥᱟᱹᱨᱤ ᱜᱮᱞᱤᱧ ᱠᱟᱡᱤ ᱛᱮᱱᱟ, ᱟᱹᱵᱤᱱᱟᱜ ᱫᱩᱨᱮᱝ ᱡᱚ ᱱᱤᱯᱟ ᱟᱵᱩ ᱢᱚᱦᱟᱨᱟᱥᱴᱨᱤᱭᱟ ᱯᱩᱱᱮ ᱞᱤᱧ ᱦᱩᱡᱩᱜ ᱥᱮᱴᱮᱨ ᱠᱟᱱᱟ, ᱮᱱᱨᱮ ᱯᱩᱱᱮ ᱯᱮᱨ ᱟᱵᱩ ᱟᱹᱵᱤᱱᱟᱜ ᱱᱩᱛᱩᱢ ᱭᱟ ᱛᱚ ᱟᱹᱵᱤᱱᱟᱜ ᱫᱩᱨᱮᱝ ᱠᱮ ᱠᱚ ᱢᱮᱱᱮᱛ ᱛᱮᱱᱟ ᱪᱤ ᱯᱩᱱᱮ ᱨᱮᱱ ᱠᱚ ᱠᱚ ᱢᱮᱱᱮᱛ ᱛᱮᱱᱟ ᱪᱤ ᱢᱟᱦᱟᱨᱟᱴᱷᱤ ᱠᱚ, ᱮᱱ ᱠᱚ ᱠᱚ ᱢᱮᱱᱮᱛ ᱛᱮᱱᱟ, ᱤᱱᱟᱹ ᱫᱚ ᱟᱯᱮᱭᱟᱜ ᱫᱮᱥᱤ ᱵᱟᱝᱜᱲᱤ ᱫᱩᱨᱮᱝ ᱫᱚ, ᱤᱱᱟᱹ ᱫᱚ ᱟᱯᱮᱭᱟᱜ ᱵᱷᱟᱥᱟ ᱛᱟᱱᱟ ᱪᱤ ᱠᱚ ᱢᱮᱛᱟᱞᱤᱧ ᱛᱟᱭᱠᱤᱱᱟ᱾ ᱮᱱᱮ ᱵᱚ ᱟᱴᱠᱟᱨ ᱠᱮᱫ ᱜᱮ ᱟᱵᱩᱭᱟᱜ ᱡᱚ ᱢᱮᱱᱰᱚ ᱱᱩᱛᱩᱢᱮᱱ ᱦᱚ ᱡᱚ ᱟᱵᱩᱭᱟᱜ ᱱᱤᱯᱟᱨ ᱟᱵᱩᱭᱟᱜ ᱵᱷᱟᱥᱟ ᱨᱮᱭᱟᱜ ᱠᱚ ᱠᱟᱡᱤ ᱛᱮᱱ ᱫᱚ ᱟᱵᱩ ᱫᱚ ᱵᱟᱫᱟᱱ ᱜᱮᱭᱟ᱾ ᱛᱚ ᱪᱤᱢᱤᱱ ᱪᱤᱞᱤᱠᱮ ᱟᱵᱩᱭᱟᱜ ᱵᱷᱟᱥᱟ ᱮᱠᱴᱩ ᱩᱱᱩᱨᱩᱢ ᱵᱟᱭᱮᱱ ᱜᱮ ᱟᱵᱩᱭᱟᱜ ᱫᱩᱨᱮᱝ ᱠᱮ ᱢᱟᱫᱷᱭᱟᱢ ᱛᱮ᱾ ᱱᱮᱞ ᱠᱮᱫ ᱜᱮ ᱟᱵᱩ ᱡᱩᱲᱤ ᱠᱚ, ᱱᱮᱞ ᱞᱮᱠᱟ ᱜᱮ ᱟᱵᱩᱭᱟᱜ ᱡᱚ ᱦᱚ ᱤᱱᱰᱟᱥᱴᱨᱤ ᱞᱟᱹᱜᱤᱫ ᱮᱥᱩᱜᱮ ᱵᱟᱬᱤ ᱠᱚ ᱯᱟᱭᱴᱤ ᱛᱮᱱ ᱦᱚ ᱠᱚ ᱱᱮᱞ ᱞᱮᱠᱟ ᱜᱮ ᱫᱮᱸᱜᱟ ᱠᱮ ᱠᱚ ᱛᱮ ᱟᱵᱩᱭᱟᱜ ᱵᱷᱟᱥᱟ ᱭᱟ ᱛᱚ ᱦᱟᱥᱟ ᱟᱵᱩ ᱩᱱᱩᱨᱩᱢ ᱪᱤᱭᱮ᱾ ᱮᱱ ᱞᱮᱠᱟ ᱜᱮ ᱟᱵᱩ ᱵᱩ ᱫᱮᱸᱜᱟ ᱠᱚᱣᱟ ᱚᱸᱰᱚ ᱟᱵᱩᱭᱟᱜ ᱦᱚ ᱵᱷᱟᱥᱟ ᱞᱟᱹᱜᱤᱫ ᱪᱤ ᱦᱚ ᱤᱱᱰᱟᱥᱴᱨᱤ ᱞᱟᱹᱜᱤᱫ ᱥᱩᱯᱩᱨᱮ ᱠᱳᱥᱤᱥ ᱚᱸᱰᱚ ᱫᱮᱸᱜᱟ ᱠᱚ ᱮᱢᱮ ᱛᱮᱱᱟ ᱭᱟ ᱟᱵᱩᱭᱟᱜ ᱵᱷᱟᱥᱟ ᱠᱚ ᱟᱭᱟᱨ ᱛᱮ ᱵᱟᱲᱟᱭ ᱛᱟᱱ ᱦᱚ ᱠᱚ ᱮᱱ ᱠᱚ ᱠᱮᱲᱮ ᱛᱮ ᱵᱩ ᱫᱮᱸᱜᱟ ᱠᱚᱣᱟ᱾ ᱫᱮᱸᱜᱟ ᱠᱮ ᱠᱚ ᱛᱮ ᱟᱵᱩᱭᱟᱜ ᱵᱷᱟᱥᱟ ᱚᱸᱰᱚ ᱜᱮ ᱟᱭᱟᱨ ᱛᱮ ᱵᱩ ᱵᱟᱲᱟᱭᱟ ᱚᱸᱰᱚ ᱮᱥᱩᱜᱮ ᱵᱟᱬᱤᱭᱮᱱ ᱮᱱ ᱞᱮᱠᱟ ᱜᱮ ᱵᱩ ᱫᱮᱯᱮᱸᱜᱟ ᱚᱸᱰᱚ ᱫᱮᱯᱮᱸᱜᱟ ᱠᱮᱱᱮ ᱛᱮ ᱟᱵᱩᱭᱟᱜ ᱵᱷᱟᱥᱟ ᱫᱚ ᱟᱭᱟᱨ ᱛᱮᱜᱮ ᱵᱩ ᱨᱟᱠᱟᱵᱤᱭᱟ ᱚᱸᱰᱚ ᱤᱯᱤᱭᱩ ᱛᱮᱭᱟᱜ ᱠᱟᱵᱩᱲᱩ ᱭᱮ ᱡᱩᱲᱤ ᱠᱚ ᱱᱮᱞ ᱞᱮᱠᱟ ᱜᱮ ᱟᱵᱩᱭᱟᱜ ᱵᱷᱟᱥᱟ ᱭᱟ ᱛᱚ ᱟᱵᱩᱭᱟᱜ ᱡᱟᱹᱛᱤ ᱟᱭᱟᱨ ᱛᱮᱜᱮ ᱵᱩ ᱵᱟᱲᱟᱭᱟ᱾ ᱪᱤᱢᱤᱱ ᱪᱤᱞᱤᱠᱮ ᱟᱵᱩᱭᱟᱜ ᱡᱟᱹᱛᱤ ᱭᱟ ᱛᱚ ᱵᱷᱟᱥᱟ ᱚᱸᱰᱚ ᱠᱟᱠᱚ ᱟᱴᱠᱟᱨ ᱞᱮᱫ ᱛᱟᱭᱠᱤᱱᱟ ᱪᱤ ᱱᱮᱞ ᱞᱮᱠᱟ ᱜᱮ ᱫᱩᱨᱮᱝ ᱠᱮ ᱢᱟᱫᱷᱭᱟᱢ ᱛᱮ ᱟᱵᱩ ᱵᱩ ᱟᱴᱠᱟᱨᱮ ᱪᱤ ᱠᱮᱫ ᱜᱮ ᱟᱵᱩ ᱢᱟᱦᱟᱨᱟᱴᱷᱤ ᱠᱚ ᱢᱮᱱᱛᱚ ᱟᱴᱠᱟᱨ ᱠᱮᱫᱟ ᱢᱮᱱᱛᱮ ᱟᱹᱞᱤᱧ ᱮᱥᱩᱜᱮᱞᱤᱧ ᱨᱟᱥᱟᱭᱮᱱᱟ ᱪᱤᱠᱮᱱᱮ ᱪᱤ ᱟᱵᱩᱭᱟᱜ ᱵᱷᱟᱥᱟ ᱫᱚ ᱡᱟᱭᱩ ᱠᱟᱠᱚ ᱟᱫᱟᱱ ᱛᱟᱭᱠᱤᱱᱟ ᱛᱚ ᱱᱮᱱ ᱫᱩᱨᱮᱝ ᱠᱮ ᱢᱟᱫᱷᱭᱟᱢ ᱛᱮ ᱵᱩ ᱟᱴᱠᱟᱨᱮ ᱪᱤ ᱠᱮᱫ ᱠᱚᱣᱟ᱾ ᱮᱱᱟ ᱢᱮᱱᱛᱮ ᱯᱩᱨᱛᱤ ᱫᱟᱫᱟ ᱟᱵᱮᱱ ᱟᱹᱞᱤᱧ ᱯᱮ ᱛᱮ ᱮᱥᱩ ᱮᱥᱩ ᱵᱤᱛᱤᱭᱮᱢ ᱜᱮᱞᱤᱧ ᱢᱮᱛᱟᱵᱤᱱᱟ᱾ ᱚᱸᱰᱚ ᱯᱩᱨᱛᱤ ᱴᱤᱢ ᱟᱯᱮᱭᱟᱜ ᱴᱤᱢᱥ ᱠᱚ ᱮᱥᱩ ᱜᱮ ᱵᱟᱬᱤᱭᱮ᱾ ᱮᱱᱟ ᱢᱮᱱᱛᱮ ᱟᱹᱞᱤᱧ ᱚᱸᱰᱚ ᱜᱮ ᱟᱯᱮ ᱯᱩᱨᱛᱤ ᱴᱤᱢ ᱠᱚ ᱟᱯᱮ ᱱᱮᱱ ᱞᱮᱠᱟ ᱜᱮ ᱫᱮᱸᱜᱟ ᱚᱸᱰᱚ ᱫᱮᱯᱮᱸᱜᱟ ᱯᱮ ᱚᱸᱰᱚ ᱠᱩᱯᱩᱥᱩᱨ ᱠᱟᱵᱩᱨᱤ ᱠᱮ ᱟᱵᱩᱭᱟᱜ ᱯᱩᱨᱛᱤ ᱫᱟᱫᱟ᱾ ᱱᱮᱱ ᱞᱮᱠᱟ ᱜᱮ ᱟᱵᱩᱭᱟᱜ ᱦᱚ ᱤᱱᱰᱟᱥᱴᱨᱤ ᱞᱟᱹᱜᱤᱫ ᱵᱚᱦᱩᱛ ᱵᱟᱬᱤ ᱛᱮ ᱯᱟᱭᱴᱤ ᱵᱮᱱ ᱯᱩᱨᱛᱤ ᱫᱟᱫᱟ, ᱟᱞᱮ ᱢᱮᱱᱟᱜ ᱞᱮᱭᱟ ᱟᱵᱮᱱ ᱫᱮᱸᱜᱟ ᱞᱟᱹᱜᱤᱫ᱾ ᱱᱮᱱ ᱞᱮᱠᱟ ᱜᱮ ᱟᱵᱩᱭᱟᱜ ᱦᱚ ᱤᱱᱰᱟᱥᱴᱨᱤ ᱠᱮ ᱵᱚᱦᱩᱛ ᱟᱭᱟᱨ ᱛᱮ ᱵᱟᱲᱟᱭ ᱵᱮᱱ᱾ ᱢᱟᱨᱮᱱ ᱫᱚ ᱡᱩᱲᱤ ᱠᱚ ᱡᱚ ᱟᱹᱞᱤᱧ ᱡᱚ ᱯᱩᱨᱛᱤ ᱫᱟᱫᱟ ᱡᱟᱜᱟᱨ ᱞᱤᱧ ᱠᱟᱡᱤ ᱱᱚ ᱠᱮᱰᱟ ᱤᱱᱟ ᱟᱯᱮ ᱪᱤᱞᱤᱠᱮ ᱯᱮ ᱟᱫᱟ ᱠᱮᱰᱟ ᱤᱱᱟ ᱡᱩᱠᱟ ᱠᱚᱢᱮᱱᱴ ᱠᱮ ᱛᱮ ᱠᱟᱡᱤ ᱩᱨᱮ ᱞᱤᱧ ᱯᱮ᱾ ᱟᱵᱩ ᱯᱩᱨᱛᱤ ᱫᱟᱫᱟ ᱡᱟᱜᱟᱨ ᱭᱟ ᱛᱚ ᱟᱹᱠᱤᱱᱮ ᱵᱟᱨᱮ ᱨᱮ ᱞᱤᱧ ᱡᱟᱜᱟᱨ ᱠᱮᱰᱟ ᱪᱤᱞᱤᱠᱮ ᱞᱤᱧ ᱠᱟᱡᱤ ᱠᱮᱰᱟ ᱤᱱᱟ ᱡᱩᱠᱟ ᱯᱮ ᱠᱟᱡᱤ ᱩᱨᱮ ᱞᱤᱧ ᱯᱮ᱾ ᱦᱚᱱ ᱫᱚ ᱡᱩᱲᱤ ᱠᱚ ᱢᱟᱨ ᱟᱯᱮᱭᱟᱜ ᱠᱟᱡᱤ ᱚᱸᱰᱚ ᱟᱹᱞᱤᱧ ᱪᱤᱞᱤᱠᱮ ᱞᱤᱧ ᱠᱟᱡᱤ ᱠᱮᱰᱟ ᱤᱱᱟ ᱟᱯᱮ ᱡᱩᱠᱟ ᱠᱚᱢᱮᱱᱴ ᱠᱮ ᱛᱮ ᱠᱟᱡᱤ ᱩᱨᱮ ᱞᱤᱧ ᱯᱮ᱾ ᱟᱹᱞᱤᱧ ᱪᱤᱠᱮ ᱪᱤ ᱮᱥᱯᱩᱨᱮ ᱞᱤᱧ ᱨᱟᱥᱟᱭᱮᱱᱟ ᱪᱤᱱᱟ ᱪᱤ ᱟᱵᱩ ᱦᱚ ᱤᱱᱰᱟᱥᱴᱨᱤ ᱭᱟ ᱛᱚ ᱟᱵᱩ ᱵᱷᱟᱥᱟ ᱠᱚ ᱟᱴᱠᱟᱨ ᱠᱮᱰᱟ ᱮᱴᱟᱜ ᱡᱟᱹᱛᱤ ᱠᱚ᱾ ᱤᱱᱟ ᱢᱮᱱᱛᱮ ᱟᱹᱞᱤᱧ ᱨᱟᱥᱟ ᱛᱮ ᱡᱩᱠᱟ ᱠᱟᱡᱤ ᱠᱚ ᱡᱤᱠᱮ ᱮᱴᱟᱜ ᱮᱴᱟᱜ ᱜᱮᱞᱤᱧ ᱠᱟᱡᱤ ᱛᱮᱱ ᱞᱮᱠᱟ ᱞᱤᱧ ᱟᱫᱟᱭ ᱛᱮᱱᱟ᱾ ᱮᱱ ᱫᱚ ᱡᱩᱲᱤ ᱠᱚ ᱢᱟᱨ ᱡᱚ ᱟᱹᱞᱤᱧ ᱡᱚ ᱱᱟ ᱟᱵᱩ ᱯᱩᱨᱛᱤ ᱵᱚᱣᱛᱤ ᱛᱤᱠᱤᱱᱮ ᱵᱷᱤᱰᱤᱭᱳ ᱡᱩᱠᱟ ᱞᱤᱧ ᱱᱮᱞ ᱪᱤ ᱠᱮᱫ ᱵᱩᱭᱟ ᱛᱚ ᱮᱱ ᱵᱷᱤᱰᱤᱭᱳ ᱠᱚ ᱚᱸᱰᱚ ᱡᱚᱫᱤ ᱱᱮᱞ ᱥᱟᱱᱟᱝ ᱢᱮᱱᱟᱜ ᱟᱨ ᱫᱚ ᱟᱵᱮᱱ ᱮᱱ ᱵᱷᱤᱰᱤᱭᱳ ᱨᱮᱭᱟᱜ ᱞᱤᱝᱠ ᱠᱮ ᱟᱹᱞᱤᱧᱟᱜ ᱰᱤᱥᱠᱨᱤᱯᱥᱚᱱ ᱨᱮᱞᱤᱧ ᱮᱢᱟ ᱠᱟᱫᱟ, ᱮᱱᱮ ᱛᱮᱵᱮᱱ ᱱᱮᱞ ᱫᱤᱭᱮ᱾ ᱚᱸᱰᱚ ᱟᱹᱞᱤᱧᱟᱜ ᱠᱟᱡᱤ ᱡᱟᱜᱟᱨ ᱟᱹᱞᱤᱧᱟᱜ ᱠᱷᱚᱵᱚᱨ ᱠᱚᱵᱮᱱ ᱟᱭᱩᱢ ᱠᱮᱱ ᱞᱟᱹᱜᱤᱫ ᱮᱥᱩ ᱮᱥᱩ ᱵᱤᱛᱤᱭᱮᱢ ᱜᱮ᱾ ᱪᱟᱠᱷᱱᱟ ᱨᱮ ᱮᱢᱟᱰᱤᱧ ᱢᱩᱨᱜᱤ ᱨᱮᱭᱟᱜ ᱴᱟᱝᱜᱽᱲᱤ, ᱨᱟᱥᱤ ᱞᱚ ᱢᱮᱥᱟ ᱛᱟᱲᱟᱢ ᱫᱮᱥᱤ ᱵᱟᱞᱟ ᱵᱟᱝᱜᱽᱲᱤ᱾